ᐅᓐᓄᒃᑯᑦ ᐊᐱᖅᓱᓗᕿᓛᕐᒪᑕ ᖃᒪᓂᑦᑐᐊᕐᒥᐅᑕᓂᒃ. ᐅᔭᕋᒃᑕᕆᐊᖅᑎᑦ ᑲᑎᒪᑎᑦᓯᓛᕐᒪᑕ October 31st, 1989 ᒧᒥᕐᕕᖕᒥ. ᐊᒥᓱᑦ ᐃᓄᐃᑦ ᑲᑎᒪᔭᖅᑐᙱᑕᐃᓐᓇᕐᒪᑕ IBC-ᒃᑯᑦ ᖃᐅᔨᒋᐊᓕᓚᐅᖅᐳᑦ ᓲ ᑲᑎᒪᔭᖅᑐᙱᑕᐃᓐᓇᕐᒪᖔᑕ ᐊᒻᒪᓗ ᖃᓄᖅ ᐃᓄᐃᑦ ᐃᓱᒪᖕᒪᖔᑕ ᓄᖑᓱᐃᑦᑐᓕᕆᕝᕕᐅᓱᐊᖅᑐᒥᒃ. ᓄᖑᓱᐃᑦᑐᓕᕆᔨᒃᑯᑦ ᑐᒃᑭᐊᕐᓇᒥ ᓯᕗᓪᓕᕐᒥ ᑲᑎᒪᑎᑦᓯᓛᕐᒪᑕ ᑕᐃᑯᙵᖃᑕᐅᓚᐅᖅᐱᑦ? ᓇᐅᒃ, ᑐᓴᓚᐅᙱᓐᓇᒪ, ᑕᐃᑯᙵᓚᐅᙱᑦᑐᖓ. ᑕᐃᑯᙵᓚᐅᙱᑦᑐᖓ. ᕼᐅᕙ? ᓄᖑᓱᐃᑦᑐᓕᕆᔨᒃᑯᑦ ᑐᒃᑭᐊᕐᓇᒥ ᓯᕗᓪᓕᕐᒥ ᑲᑎᒪᑎᑦᓯᓛᕐᒪᑕ ᑕᐃᑯᙵᓚᐅᖅᐱᑦ? ᑕᐃᑯᙵᓚᐅᙱᑦᑐᖓ ᑐᓵᑦᓯᐊᖏᓪᓚᒧᑦ. ᑕᐃᑯᙵᔪᐃᑦᑐᒥᐊᖑᔪᖓ. ᑕᐃᑯᙵᖃᑕᐅᓚᐅᖅᐱᑦ? ᓇᐅᒃ, ᑕᐃᑯᙵᙱᑕᐃᓐᓇᖅᑐᖓ. ᑕᐃᑯᙵᓚᐅᖅᑐᖓ ᐱᐊᓂᙱᓪᓗᖓ ᐊᓂᓚᐅᕋᒪ. ᐃᓱᒪᒋᑦᓯᐊᕿᒪᔭᕋᓗᐊᑦᑲ ᓱᖁᔨᓂᓗᖕᒪᖔᑕ. ᓇᐅᒃ, ᑕᐃᑯᙵᙱᑕᐃᓐᓇᓚᐅᖅᑐᖓ. ᓄᖑᓱᐃᑦᑐᓕᕆᔨᑦ ᑐᒃᑭᐊᕐᓇᒥ ᓯᕗᓪᓕᕐᒥ ᑲᑎᒪᑎᑦᓯᖕᒪᑕ ᑲᑎᒪᔭᖅᑐᖃᑕᐅᓚᐅᖅᐱᑦ? ᓇᐅᒃ, ᐄ, ᑲᑎᒪᔭᖅᑐᖃᑕᐅᒐᓗᐊᖅᑐᖓ. ᑐᑭᓯᐊᙱᑦᑐᑯᓘᒐᒪ ᑲᑎᒫᓂᑦᑎᓐᓇᒋᓪᓗᐊᓃᓪᓗᖓ. ᓇᐅᒃ. ᐊᐅᒃ, ᑲᑎᒪᖃᑕᐅᒐᓗᐊᖅᑐᙱᑕᐃᓐᓇᒥᐊᖅᑐᖓ. ᐄ, ᑲᑎᒪᔭᖅᑐᖃᑕᐅᓚᐅᖅᑐᖓ, ᑐᓵᔭᖅᑐᓚᐅᖅᑐᖓ. ᓇᐅᒃ, ᑲᑎᒪᔭᖅᑐᖃᑕᐅᙱᑦᑐᖓ. ᓇᐅᒃ, ᑲᑎᒪᑎᑦᓯᓚᐅᕐᒪᑕ. ᓇᐅᒃ. ᓇᐅᒃ, ᑲᑎᒪᔭᖅᑐᓚᐅᙱᑦᑐᖓ, ᖃᐅᔨᓚᐅᙱᑦᑐᖓᓘᓐᓃᑦ. ᓇᐅᒃ, ᑲᑎᒪᔭᖅᑐᙱᑦᑐᐊᕐᒥᔪᖓ, ᑲᑎᒃᑲᓐᓂᕐᓂᐊᓚᐅᖅᖢᑕᓗ, ᐱᔪᒥᓱᒃᖢᖓ ᐊᓂᒃᑲᓐᓂᙱᑦᑐᐊᕐᒥᒐᒪ, ᖁᓚᖅᖢᖓᓗ. ᐄ, ᑲᑎᒪᔭᖅᑐᖃᑕᐅᓚᐅᖅᑐᖓ ᑕᐃᑉᓱᒪᓂ ᑐᒃᓯᐊᕐᓇᒥ ᓯᕗᓪᓕᕐᒥ ᑲᑎᒪᓚᐅᕐᒪᑕ. ᑕᑲᓄᙵᓪᓚᒐᔮᓚᐅᕋᓗᐊᖅᑐᖓ, ᐅᖃᓗᒃᑐᓗᕿᓂᒃ ᑐᓵᑦᓯᐊᙱᑕᐃᓐᓇᖅᑐᖓ. ᐃᑎᐊᓪᓚᒐᔮᓈᕼᐃᓐᓇᓚᐅᖅᑐᖓ, ᐃᑎᓚᐅᑉᖃᒐᔮᖅᖢᖓ. ᐄ, ᑲᑎᒪᔭᖅᑐᖃᑕᐅᓚᐅᖅᐳᖓ. ᓇᐅᒃ, ᑕᐃᑯᙵᙱᑕᐃᓐᓇᖅᑐᖓ. ᓇᐅᒃ. ᐄᖑᓚᐅᖅᑐᒐᓗᐊᖅ ᐊᓂᓪᓚᕿᓐᓇᓚᐅᖅᑐᖓ. ᐃᓄᐃᑦ ᓲ ᑲᑎᒪᔭᖅᑐᙱᑕᐃᓐᓇᕐᒪᖔᑕ ᐊᐱᕆᒃᑲᓐᓂᖅᑕᓚᐅᖅᐸᕗᑦ. ᐊᒻᒪᓗ ᑲᑎᒪᔭᖅᑐᕌᖓᑕ ᖃᓄᖅ ᐃᓱᒪᒋᓚᐅᕐᒪᖔᑦᑐᒃ. ᐊᔪᕐᓇᓚᐅᕐᒪᓐᓂᐊᖅᖢᑕᓗ ᐊᒻᒪᓗ ᓄᑕᖅᑭᕆᑉᓗᑕ ᐸᐃᒐᑉᑕ. ᖃᐅᔨᒪᓚᐅᙱᓐᓇᒪ ᓈᓚᐅᑎᓂᒃ ᑐᓵᙱᓚᐅᕐᓂᕋᑉᑕ ᐄ. ᐃᓱᒪᒋᓚᐅᒐᕋ ᑕᐃᓐᓇ ᐊᓂᓂᐊᕐᓂᕋᕐᒪᒍ ᐊᖕᒪᖅᐸᑦ ᐊᓂᓚᐅᑲᖕᓂᐊᕐᓂᕋᕐᒪᒍ ᓄᖑᓱᐃᑦᑐᖅ ᐊᓂᒥᐊᕐᓂᐊᖅᑑᖕᒪᑦ ᑕᑯᓐᓇᓪᓚᕿᓐᓇᒥᐊᓚᐅᖅᑐᖅ. ᐊᒻᒪ ᑕᐃᓐᓇ ᐊᑎᖃᖅᑎᑖᑦ ᑭᒡᒐᕕᖕᒥ ᑭᒡᒐᕕᐅᙱᒃᑲᓗᐊᕐᒪᑦ ᓄᓇᒋᒐᑉᑎᒍ ᑰᑉ ᐃᓚᖓ. ᓲᕐᓕᑭᐊᖅ ᑕᐃᑯᙵᙱᓐᓂᖅᐱᑦ? ᐅᓐᓄᒃᑯᑦ ᐱᓕᕆᑦᑕᓚᐅᕋᒪ, ᑕᐃᓐᓇ ᐅᓐᓄᐊᖅ ᐱᓕᕆᙱᓚᐅᕋᒪ ᓯᓂᒥᐊᓚᐅᖅᐳᖓ. ᓲᕐᓕᑭᐊᖅ ᐱᖃᑕᐅᙱᓐᓂᖅᐱᑦ? ᐅᓪᓛᕐᓃᑦᑐᒐᔭᖅ. ᖃᓄᕐᓕᑭᐊᖅ ᐃᓱᒪᒋᕕᐅᒃ? ᐃᓱᒪᒋᙱᒥᐊᒐᕋ. ᐃᑉᓕᕆᓱᒃᓯᖅᑐᕋᓱᒋᓕᕋᑉᑎᑦ, ᐃᑉᓕᕆᓱᒡᓗᐊᕕᒃᑯᓂᒃ ᑕᐃᒃᑯᓂᖓ ᓄᖑᓱᐃᑦᑐᓕᕆᓱᐊᖅᑐᓂᒃ. ᐃᓂᖅᑎᕆᓘᓪᓗᐊᕋᓗᐊᕐᒪᑕ ᑲᕙᒪᐃᓪᓗ, ᑕᒪᕐᒥᒃ ᐆᒪᔪᓕᕆᓂᓪᓗ, ᐃᓄᖕᓄᑦ ᐃᑉᓕᕆᓱᒃᑐᑦ, ᐃᑉᓕᕆᓱᒡᓗᐊᕕᒻᒪᖔᑦ ᑖᓐᓇᓗᓕᖅᑐᖓ, ᐃᑉᓕᕆᓱᒡᓗᐊᕕᒃᑯᓂᒃ ᓄᖑᓱᐃᑦᑐᓕᕆᓱᐊᖅᑐᓂᒃ ᐃᓂᖅᑎᕆᓇᔭᕋᓗᐊᕐᒪᑕ. ᓲᕐᓕᑭᐊᖅ ᑲᑎᒪᔭᖅᑐᖃᑕᐅᙱᓐᓂᖅ? ᖃᐅᔨᒪᒻᒥᔪᑕᐃᓐᓇᕋᒪ ᑲᑎᒪᓚᐅᕐᒪᑕ ᑕᐃᒃᑯᒪᓂ. UG held a workshop on Tuesday, October 31st. Did you go to that workshop? No, didn't go. Why didn't you go there? Because I didn't know about it. ᑐᓴᐅᒪᑦᓯᐊᓱᐃᑦᑑᒐᒪ ᐊᐃᓯᒪᒥᐊᒃᑐᐊᔪᒐᒪ, ᑭᓯᐊᓂ CP-ᒃᑯᑦ ᑐᓴᓚᐅᑕᐃᓐᓇᔪᒐᒪ. ᐃᓛ, ᓱᓇᒥᐊᖃᓕᓪᓗ ᑕᐃᒃᑯᐊᓗ ᐅᓂᑉᑳᖅᑐᐊᖅᑕᖅᑐᑦ ᑐᓵᒥᐊᖅᖢᒋᑦ. ᑕᒪᓐᓇ ᐃᓱᒪᒋᔭᑐᐊᓚᒐ ᖃᓄᐃᓕᐅᕐᓂᕐᓗᓂ ᓇᓗᓚᐅᖅᑐᖓ. ᓱᕈᕐᓕᑭᐊᖅ ᑲᑎᒪᔭᖅᑐᐊᖅᑕᐅᙱᓐᓂᖅᐱᑦ? ᓄᑕᕋᓛᓕᕆᑦᑕᕋᒪ ᖃᐅᑕᒫᑦ ᑕᐃᑯᙵᓱᐃᑦᑐᖅ ᐃᓛ ᓱᓕᕆᔨᐅᓗᖅᓯᒥᐊᓄᑦ ᐊᔪᖅᑕᖅᑐᖓ. ᑲᑎᒪᔭᖅᑐᖃᑕᐅᓱᐃᑦᑐᖃᕐᒥᐊᖑᒐᒪ ᐱᒻᒥᐊᖅᐳᖓ, ᐄ. ᓇᐅᒃ ᑲᑎᒪᖃᑕᐅᓱᐃᑦᑐᒥᐊᖑᒐᒪ. ᓱᕈᕐᓕᑭᐊᖅ ᑲᑎᒪᔭᖅᑐᖃᑕᐅᙱᓐᓂᖅᐱᑦ? ᐄ, ᖃᐅᔨᙱᓐᓇᒪ ᑲᑎᒪᔭᖅᑐᕐᓇᐅᒻᒪᖔᑦ. ᓇᓂᓗ ᑲᑎᒪᓚᐅᕐᒪᖔᑕ ᑐᓴᙱᑕᐃᓐᓇᒥᐊᖅᑐᖓᓘᓐᓃᑦ. ᓇᐅᒃ ᑲᑎᒪᔭᖅᑐᙱᑦᑐᐊᕐᒥᔪᖓ, ᑲᑎᒃᑲᓐᓂᕐᓂᐊᓚᐅᖅᖢᑕᓗ ᐱᔪᒥᓱᒃᖢᖓ ᐊᓂᒃᑲᓐᓂᙱᑦᑐᐊᕐᒥᒐᒪ ᖁᓚᖅᖢᖓᓗ. ᓈᒻᒪᒋᙱᓚᐅᒃᑲᒃᑲ ᑲᑎᒪᔪᑦ ᑕᐃᑉᓱᒪᓂ ᑲᑎᒪᓚᐅᕐᒪᑕ ᓄᖑᓱᐃᑦᑐᒥᒃ ᑲᑎᒪᑦᓯᑎᖃᖅᑎᓪᓗᒋᑦ. ᐊᒻᒪᓗ ᓄᖑᓱᐃᑦᑐᒥᒃ ᐱᓂᓗᒃᑎᓪᓗᒋᑦ ᓈᒻᒪᙱᑦᓯᐊᒥᐊᕐᒪᑕ ᑮᓇᐅᔭᖅ ᐊᖏᔫᒐᓗᐊᖅ ᐱᔭᐅᓂᓗᒃᑐᖅ, ᑐᓂᔭᐅᓂᓗᒃᑐᖅ ᐃᓄᖕᓄᑦ ᓄᖑᓱᐃᑦᑐᒥᒃ ᐱᔾᔪᑎᖃᖅᖢᑎᒃ. ᑮᓇᐅᔭᖅ ᐊᖏᔫᒐᓗᐊᖅ ᑮᓇᐅᔭᖅ ᓄᖑᓯᒪᓕᖅᑎᓪᓗᒍ ᐃᓄᒃᑎᒍᑦ ᐃᓅᓯᖅᐳᓪᓕ ᐊᓯᕈᖅᓯᓐᓇᕐᓂᐊᕐᒪᑦ ᓇᓗᓇᙱᒻᒪᑦ ᑕᒪᓐᓇᓕ ᐊᖏᖅᓯᒪᙱᓐᓇᑉᑯ. ᓄᖑᓱᐃᑦᑐᓕᕆᓂᕐᒥᒡᓕ ᐅᒃᑯᐃᖅᓯᖁᔨᙱᓐᓇᒪ. ᓇᓗᓇᒃᑯᓂ ᐃᓄᑐᖃᕐᓄᓪᓕ ᑕᒪᒃᑯᓄᖓ ᑐᓵᑉᓗᒍ ᐃᑲᔪᕐᓂᖃᖅᑑᔭᙱᒻᒪᑦ ᑭᓯᐊᓂ ᓄᓇᒥᒃ ᐊᓯᕈᖅᓴᐃᓂᐊᕐᓂᖓ. ᑕᐃᓐᓇ ᐃᓄᑐᖃᖅᑎᒍ ᑲᑉᐱᐊᓲᑎᒋᒐᑉᑎᒍᓪᓕ ᓂᕐᔪᑎᖁᑎᑉᑎᖕᓇᓪᓗ ᒫᓐᓈᒡᓛᑦ ᓂᕐᔪᑎᕗᑦ ᐊᓪᓚᐅᓕᕐᒪᑕ ᐃᖃᓗᐃᑦ ᓱᓇᑦ ᑐᒃᑐᓪᓗ ᑐᒃᑐᕐᓇᓲᔮᓕᖅᐸᓪᓕᐊᑉᓗᑎᒃ ᑕᐃᑉᓱᒪᓂᑐᑦ ᐃᑦᓱᖕᓃᖅᐸᓪᓕᐊᖕᒪᑕ. ᖃᓄᕐᓕ ᐃᓱᒪᒋᓚᐅᖅᐱᐅᒃ ᑕᐃᒃᑯᐊ ᑲᑎᒪᑎᑦᓯᔪᑦ ᓄᖑᓱᐃᑦᑐᓕᕆᓂᕐᒥᒃ? ᐊᒥᐊᓲᖅ ᐃᓄᖃᙱᕋᓗᖕᒪᑦ ᐅᖃᓗᒃᑳᖅᑎᓐᓇᒋᑦ ᐊᓂᓚᐅᕋᒪ. ᖃᓄᕐᓕ ᑕᐃᑉᒃᑯᐊ ᑲᑎᒪᑎᑦᓯᔪᑦ ᐃᓱᒪᒋᓚᐅᖅᐱᒋᑦ? ᑕᒪᑦᓱᒪᓂᓕ ᓄᖑᓱᐃᑦᑐᓕᕆᖁᔨᙱᖦᖢᖓ ᓄᓇᑉᑎᖕᓂ ᐃᓱᒪᒐᓗᐊᖅᐳᖓ ᐃᑉᑯᐊ ᑕᕐᕆᔭᓚᐅᒃᑲᕗᑦ, ᓄᖑᓱᐃᑦᑐᓕᕆᕝᕕᐅᑉ ᓴᓂᐊᓂ ᑕᐃᑉᑯᐊ ᑕᕐᕆᔭᓚᐅᖅᖢᒋᑦ ᑲᑉᐱᐊᓇᖅᑑᔭᓚᐅᕐᒪᑕ ᓱᕈᖅᑕᐅᔪᖅ ᓄᓈᑦ ᑕᕐᕆᔭᓚᐅᖅᓯᒪᒐᑉᑎᒍ. ᓲᑭᐊᖅ ᑕᐃᑯᙵᖃᑕᐅᓐᓇᖅᐱᑦ? ᖃᐅᔨᑎᑕᐅᙱᓐᓇᒪ. ᓲᑭᐊᖅ ᑲᑎᒪᔭᖅᑐᖃᑕᐅᙱᓐᓇᖅᐱᑦ? ᐱᒍᐊᓐᓈᕋ ᐃᓄᖓᓚᐅᕐᒪᑦ ᐃᓛ. ᑲᑎᒪᑎᑦᓯᖕᒪᑕ ᖃᓄᖅ ᐃᓱᒪᖕᒪᖔᕐᒪ ᖃᐅᔨᒪᙱᑦᑐᖓ. ᑭᖑᓪᓕᖅᐹᒥ ᐃᓄᐃᑦ ᐊᐱᖅᓱᖅᑕᓚᐅᖅᐸᕗᑦ ᖃᓄᖅ ᐃᓱᒪᖕᒪᖔᑕ ᓄᖑᓱᐃᑦᑐᓕᕆᕝᕕᐅᓱᐊᖅᑐᒥᒃ. ᐃᓱᒪᒋᐅᔭᖅᐸᒃᑲᒃᑯᑦᑕᐅᖅ ᒥᐊᓂᕆᔭᐅᑦᓯᐊᕐᓂᐊᖅᐸᑦ ᑭᓯᐊᓂ ᐱᓂᐊᕐᓂᖅᐸᑕ ᐱᖁᔭᕋᓗᐊᕋ. ᐊᒻᒪᓗ ᐊᓯᐊᓂᒃ ᓇᔾᔪᐊᖅᐸᓪᓕᐊᖕᒥᓇᑎᒃ ᐱᖕᒪᑕ. ᖃᓄᖅ ᐱᓕᕆᔭᕐᒪᖔᑕ ᐃᓱᒪᒃᓴᖅᓯᐅᖅᐸᒃᑲᓗᐊᖅᑐᖓᑦᑕᐅᖅ ᑭᓯᐊᓂ ᒥᐊᓂᕆᔭᐅᑦᓯᐊᕐᓂᐊᖅᐸᑦ ᑕᒪᒃᑯᐊ ᒪᒃᑯᒃᑐᑦ ᐃᓕᓐᓂᐊᖅᑎᑕᐅᓪᓚᕆᔭᕐᒪᑕ ᑕᒃᐱᑲᓂ ᑲᑉᐱᐊᓇᕐᓂᖓᓂᒃ ᐱᑦᑕᐃᓕᑎᑕᐅᒋᓐᓈᕐᓗᑎᒃ ᑕᒪᓐᓇ ᓈᒻᒪᒋᒥᐊᓗᐊᖅᖢᒍ. ᐊᒻᒪᓗ ᑕᐃᒃᑯᐊ ᑕᒪᐅᖓ ᑲᔪᓯᑐᐃᓐᓇᕐᓂᐊᕐᓂᖅᐸᑕ ᐃᓄᐃᑦ ᐅᖃᐅᓯᖏᓐᓂᒃ ᒪᓕᑦᓯᐊᕐᓗᑎᒃ ᐱᒃᐸᑕ ᖃᓄᐃᒋᙱᑕᕋ, ᐅᔭᕋᓪᓗᐊᕕᐅᒃᐸᓪᓗ ᖃᓄᐃᒋᙱᑕᕋ, ᓄᖑᓱᐃᑦᑐᖅ ᑕᒃᐱᖕᓇ ᑲᑉᐱᐊᓇᕐᓂᕋᖅᑕᐅᕙᖕᒪᓐᓇ. ᑭᓯᐊᓂ ᐅᐃᒪᐃᔭᑦᓯᐊᕐᓗᒍ ᐱᖁᒐᑉᑭᑦ ᑕᐃᒪᑐᐊᖅ. ᐊᓯᐊᓂᒃ ᓇᔾᔪᐊᕐᓂᖅ ᐊᔪᕐᓂᖅᐸᑕ. ᑕᒪᓐᓇ ᐱᔭᐅᖁᙱᖦᖢᒍ ᐃᑲᔪᖅᑐᙱᓪᓗᐊᕕᒥᐊᒐᕋ, ᓱᓇᓗᒃᑖᑉᑎᓐᓂᒃ ᐊᓯᕈᐃᓂᐊᕐᒪᑦ. ᓂᕐᔪᑎᑉᑎᖕᓂᒃ, ᐃᒪᑉᑎᖕᓂᒃ, ᐃᓄᖕᓂᒡᓗ, ᑕᒪᐃᓐᓂᒃ ᐊᓯᕈᐃᓪᓗᐊᕕᒥᐊᕐᓂᐊᖅᑰᕐᒪᑦ. ᐃᑲᔪᖅᑐᙱᑕᕋ, ᐱᖁᙱᑕᕋ. ᐱᖁᔨᙱᑦᑐᐊᕋᓗᐊᖅᐳᒍᑦ ᐊᔪᕐᓇᕐᒪᑦ ᑭᓯᐊᓂ ᑎᑎᖅᑲᓂᒃ ᐋᑦᕿᖅᓱᐃᓱᐃᑦᑑᒐᑉᑕᓕ. ᑎᑎᖅᑲᓃᓐᓇᔭᖅᐸᑦ. ᓇᐅᒃ. ᐃᓅᓰᑦ ᓄᖑᒥᐊᕐᓂᐊᕐᒪᑕ ᐅᒃᑯᐃᕐᓂᖅᐸᑦ ᓇᓗᓇᙱᒥᐊᖅᑐᖅ. ᐃᓱᒪᒋᖕᒥᐊᖅᑯᒐ, ᑕᐃᒃᑯᓂᓕ ᖃᐅᔨᒪᙱᕋᓗᒥᐊᕐᒪᑦ ᐃᓛ. ᐃᓱᒪᒋᖕᒥᐊᒐᕋ. ᒪᒪᒋᙱᑦᑎᐊᒥᐊᕋᓗᐊᒃᑲᑦᑲ ᐃᒃᑯᐊ. ᑕᐃᒃᑯᐊ ᑲᑎᒪᑎᑦᑎᓗ. ᐱᑦᑎᐊᖅᐹᓪᓕᕐᓇᓚᙱᓪᓗᐊᕕᒻᒪᑦ ᖃᐅᔨᒪᒐᒃᑯ ᑕᐃᓐᓇ ᓄᖑᓱᐃᑦᑐᕋᖕᒪᕋᓗᐊᖅᐸᑦ. ᐊᒥᐊ ᐱᖁᔨᙱᒃᑲᓗᐊᕐᒪᑦᑕᐅᖅ ᓄᖑᓱᐃᑦᑐᒥᒃ. Well, I think that first of all, it has to be safe. And I think it has to be proven that it can be done safely if it's going to be done at all. And at this time, I think there's a, you know, there's a FIRA panel and other panels out there that are working to make sure that before it's approved, it has to be done safely. If it can't be done safely, it shouldn't be done at all. That's the way I feel. ᐅᕙᒍᑦ ᖃᒪᓂᑦᑐᐊᒥᐅᑎᒍᑦ ᐊᑦᓯᑦᑐᒃᑑᒐᑉᑕ. ᖃᒪᓂᑦᑐᐊᒧᑦ ᑰᓗᒃᑖᒥᐊᕐᒪᑦ, ᖃᒪᓂᑦᑐᐊᖅ ᐊᕙᑎᓗᒃᑖᖓ. ᓴᓗᒪᐃᓚᑦᑐᐊᖅ ᑰᕝᕕᐅᓕᕐᓂᖅᐸᑦ ᖃᒪᓂᑦᑐᐊᒧᑦ ᐃᓄᖓᓐᓇᖅ ᑎᑭᑦᑐᐊᕈᒫᕈᒋᓪᓗᒍ ᐃᓱᒪᕙᒃᑲᒪ ᑲᑉᐱᐊᒋᑦᓯᐊᒥᐊᒐᕋ ᐃᓗᖏᖅᑐᖅᖢᖓ. ᐊᒻᒪᓗ ᑐᒃᑐᑦ ᓂᕆᓂᓗᒃᐸᖕᒪᑕ ᓄᓇᒥ ᓂᕿᒋᕙᒃᑲᑉᑎᒋᑦ ᑐᖁᓐᓇᖅᑐᖃᓕᕐᓂᖅᐸᑕ ᖃᐅᔨᙱᓪᓗᑕ ᓂᕆᒥᐊᑦᑐᐊᕈᒫᕋᑉᑎᒍ ᑕᐃᒪ ᑲᑉᐱᐊᓲᑎᒋᕙᒐᕋ. ᖃᐅᔨᒪᙱᑦᓯᐊᒥᐊᕋᒪ ᑲᑉᐱᐊᓇᕐᓂᕋᒐᐅᕙᒃᑐᖅ ᑐᓵᕙᒃᖢᒍ. ᖃᓄᖅ ᑲᑉᐱᐊᒋᑉᓗᒍ ᐃᓄᑐᖃᐅᓂᕋ ᒪᓕᒻᒫᖅᖢᒍ ᓄᓇᕗᑦ ᑕᒪᓐᓇ ᓱᓇᑕᖃᖅᐸᙱᑦᑐᖅ ᑐᖃᖅᑐᓚᐅᕐᒪᑦ ᑐᓴᕐᔪᐊᓕᓵᖅᖢᒍ ᐅᕙᖓᓕ ᑲᑉᐱᐊᒋᒥᐊᓚᐅᒐᕋ. ᖃᓄᖅᑭᐊᖅ ᓈᒻᒪᖁᔨᓐᓇᑐᐊᓗᒻᒪᑦ, ᐱᓕᕆᐊᖑᓂᐊᕐᓂᖅᐸᑦ ᖁᕕᐊᒋᙱᑕᕋᓗᐊᕋ. ᓈᒻᒪᙱᓕᖅᑎᑦᓯᓱᐊᕐᓂᖅᐸᑦ ᐃᓄᒃ. ᖃᓄᖅ ᐃᒃᑯᐊ ᓱᑭᖃᕐᓂᐊᕐᒪᖔᑕ ᑐᓴᐅᒪᙱᑦᓯᐊᙱᓐᓇᒪᓘᓐᓃᑦ, ᖃᓄᖅ ᐅᖃᕐᓇᓚᐅᒐᒪ ᐃᓛ ᑭᓯᐊᓂ ᓱᑭᓯᓯᒪᒍᒪ ᑭᓯᐊᓂ ᐅᖃᑦᓯᐊᕋᖅᑑᓪᓗᐊᕋᔭᕋᒪ. ᓄᖑᓱᐃᑦᑑᓂᕋᒐᐅᔪᕆᒻᓇ ᖃᓄᖅ? ᖃᓄᖅ? ᐃᒻᓇ ᐅᔭᕋᒃᑕᒐᐅᓱᐊᖅᑐᖅ. ᐆ, ᐃᒻᓇ. ᐃᒃᑯᐊ ᑐᓴᐅᒪᓱᕋᑉᑯ ᓯᓚᒥᒎᖅ ᐹᓂ, ᐱᑦᓴᐅᔪᖕᓂᐊᖅᐸᓪᓕᐊᓐᓇᖅᑐᑦᑐᐊᕐᒥᒃ ᐱᐅᒋᓪᓗᐊᕕᑦᓯᐊᙱᑕᕋᓗᐊᕋ, ᐱᔭᐅᓗᓂᓗ ᑭᓯᐊᓂᐅᓐᓂᖅᐸᑦ ᑕᐃᒪ ᑭᓯᐊᓂ. ᐃᓱᒪᐃᒐᓗᐊᖅᑐᖓ ᐊᔪᕐᓇᙱᑉᐸᑦ ᐅᖓᕙᓂᖅᖠᖅ ᐱᔭᒃᓴᖃᖅᐸᑦ, ᐅᖓᕙᓂᖅᖠᖅ ᐊᓯᐊᓂᒃ ᐱᒃᐸᑕ ᐃᖢᐊᕆᓂᖅᓴᐅᔮᖅᖢᒍ. ᖃᐅᔨᑦᑕᓚᐅᖅᓯᒪᒐᒪ ᑕᒃᐱᑲᓂ ᐃᑰᑕᖅᑎᓪᓗᒋᑦ, ᐆᒪᔪᓂᒃ ᖃᐅᔨᓴᖅᑎᐅᑉᓗᑕ. ᐃᑰᑕᕐᓂᑯᑦ ᐊᕙᑎᖓ, ᐃᒪᖓ, ᑕᒪᓐᓇ ᑲᑭᐊᑦᓯᐊᒥᐊᓕᖅᖢᓂ ᐃᒪᕐᓗᖃᐃᑦ ᑲᑭᐊᔪᐃᑦᑑᒐᓗᐊᕐᒪᑕ. ᑲᑭᐊᑦᓯᐊᒥᐊᓕᖅᖢᓂ ᐃᒪᐅᔮᑦᓯᐊᖅᑐᐃᓐᓇᑦᑐᐊᖅᖢᓂ ᐃᒪᕐᓗᖃᑦ ᑕᐅᓄᖓ ᑕᓯᕐᓄᑦ ᐃᖃᓗᖃᕐᓂᕐᒧᑦ ᑰᒃᐸᓪᓕᐊᑦᑐᐊᔪᖕᒪᑕ ᖃᐅᔨᑦᑕᓚᐅᕋᒪ ᑎᐊᓐᓇ ᐃᒪᕐᓗᖃᓕᒥᐊᒃᑯᓪᓗ ᐃᑰᑕᖅᑕᔪᖕᒪᑕ, ᐃᑰᑕᕈᑎᑦ ᑕᐃᑉᑯᐊ ᐃᑰᑕᕐᓂᑯᑦ ᐃᒪᖃᔪᔪᖅᑑᖕᒪᑕ ᓴᓗᒪᑦᓯᐊᖅ ᑐᔮᓕᖅᖢᓂ ᐃᒪᖅ ᑕᒪᓐᓇᓕ ᐃᑰᑕᕐᓂᑯᑦ ᓴᓗᒪᐃᓕᕕᓪᓚᑦᑐᐊᖅᖢᓂ. ᑎᐊᓐᓇ ᐱᑦᑕᖅᑎᓪᓗᒋᑦ ᖃᐅᔨᑦᑕᓚᐅᕋᒪ ᐱᓕᕆᓪᓗᐊᕕᓕᖅᐸᑕ ᐃᒻᒪᖄ ᐱᑦᓴᐅᖏᓐᓂᖅᓴᐅᒃᑲᓐᓂᕈᒫᕐᓇᓕᕆᐊᕐᒪᑦ ᐃᒪᖅ. ᐃᒻᒪᖄ ᐊᒃᖤ ᑕᒃᐸᖕᓇ ᐅᓇ ᕿᑭᖅᑕᕐᔪᐊᓕᒡᓗ ᑕᒪᑦᑯᐊ ᑕᒪᐅᖓ ᑰᓗᕿᔪᑦ ᖃᒪᓂᑦᑐᐊᕐᒧᑦ. ᑰᓗᕿᔪᑦ ᐃᒪᖏᑦ ᐱᑦᓴᐅᔪᖕᓂᐊᕐᓂᖅᐸᑕ ᐅᓇᓕᕋᓗᑦᑐᐊᕐᒥᒃ ᐃᒥᖅᑕᓕᕈᒫᖅᑰᕋᑉᑕ ᐃᓱᒪᓐᓇᖅᑎᓪᓕᒥᐊᖅᖢᖓ ᖃᐅᔨᒪᙱᒃᑲᓗᐊᕐᒥᔪᖓ. ᐄ, ᐱᑦᓴᐅᒋᓂᖅᓴᐅᒐᓗᐊᒐᕋ ᐊᓯᐊᓂᒃ ᐱᔭᒃᓴᖃᖅᐸᑕ. ᑕᐃᒻᓇ ᐱᔭᐅᙱᑉᐸᑦ ᐃᓄᒃᑐᐃᑦ ᐱᓕᕆᒥᐊᑦᑐᐊᕐᓂᐊᕈᒥᒃ ᖁᕕᐊᒋᒃᐸᑦᑐᖅ ᖃᓄᐃᒃᓴᙱᒃᑲᓗᐊᕐᒥᔪᖓ ᑭᓯᐊᓂ ᓄᑕᕋᑉᑎᖕᓄᑦ ᐃᕐᖑᑕᑉᑎᖕᓄᓪᓗ ᐃᓅᖁᔨᓐᓇᕐᓂᖅᐱᑦᑐᑎᒋᑉᓗᒍ ᐃᓱᒪᒋᔭᕋ ᑕᒪᓐᓇ. ᐃᓛ ᑐᓵᒑᓐᓂ ᐅᓪᓗᕆᐊᒋᔭᕋᓕ. ᑐᓵᑦᑕᕋᑉᑯ ᐅᓪᓗᕆᐊᒋᔫᔭᕋᑉᑯᓕ ᑕᐃᒪ. ᐅᓪᓗᕆᐊᓱᒃᑐᓂᒃ ᑲᑎᖃᓯᐅᑎᒥᐊᕐᓂᐊᕆᕗᖓ. ᐃᓄᖓᐅᔭᖅᑐᓂᒃ ᐅᕙᑉᑎᓐᓂᒃ. ᐃᓄᖓᐅᔭᕌᖓᑉᑕ ᐋᑦᕿᖏᑦ ᐊᔪᕐᓇᐱᒃᓯᓐᓇᕐᒪᑦ, ᐋᑦᕿᖏᑦ ᐊᔪᕐᓇᓗᐊᒐᓐᓂᕐᓂᖅᐸᑦ. ᑕᐃᒃᑯᓂᖓ ᐃᑲᔪᖅᑐᐃᒥᐊᕆᕗᖓ ᐱᖁᔨᙱᑦᑐᑦ. ᓄᖑᓱᐃᑦᑐᒥᒃ ᐱᓂᓗᒃᑎᓪᓗᒋᑦ ᓈᒻᒪᙱᑦᓯᐊᒥᐊᕐᒪᑕ ᑮᓇᐅᔭᖅ ᐊᖏᔫᒐᓗᐊᖅ ᑕᒪᑦᑕ ᐱᔭᐅᓂᓗᒃᑐᖅ, ᑐᓂᔭᐅᓂᓗᒃᑐᖅ ᐃᓄᖕᓄᑦ ᓄᖑᓱᐃᑦᑐᒥᒃ ᐱᔾᔪᑎᖃᖅᖢᑎᒃ. ᑮᓇᐅᔭᖅ ᐊᖏᔫᒐᓗᐊᖅ, ᑮᓇᐅᔭᖅ ᓄᖑᓯᒪᓕᖅᑎᓪᓗᒍ ᐃᓄᒃᑎᒍᑦ ᐃᓅᓯᖅᐳᓪᓕ ᐊᓯᕈᖅᓯᓐᓇᕐᓂᐊᕐᒪᑦ ᓇᓗᓇᙱᒻᒪᑦ, ᑕᒪᓐᓇᓕ ᐊᖏᖅᓯᒪᙱᓐᓇᑉᑯ. ᓄᖑᓱᐃᑦᑐᓕᕆᓂᕐᒥᒡᓕ ᐅᒃᑯᐃᖅᓯᖁᔨᙱᓐᓇᒪ. ᒪᓕᕉᖕᓂᒃ ᐃᓱᒪᖃᖅᑕᕋᒪ, ᐃᓄᐃᑦ ᑲᑉᐱᐊᓱᖕᒪᑕ ᑐᑭᓯᐊᒻᒫᖅᖢᖓ, ᑲᑉᐱᐊᓱᓪᓗᐊᕕᖕᒪᑕ. ᐊᒻᒪ ᐱᖃᑖᓂ ᐃᓱᒪᑦᑕᕋᒪ ᐃᓕᓐᓂᐊᖅᑐᕈᓐᓇᑐᖕᒪᑕ ᖃᒪᓂᑦᑐᐊᕐᒥ. ᓱᓕᕆᔪᒫᓕᐅᒐᓗᐃᒃᑲ ᐃᒃᑯᐊ ᐅᑉᓗᒥᓕ ᐱᓕᕆᐊᒃᓴᒥᒃ ᐊᔪᖅᑕᕋᑉᑕ. ᓂᖃᐃᑦᑐᕐᕕᖕᒥᓘᕝᕙ ᐃᒃᓯᕙᐅᔭᒥᐊᖅᑕᕈᒫᑦ. ᐊᒻᒪᓗ ᐊᐅᓪᓚᕐᓗᑎᒃ ᐱᓕᕆᔭᖅᑐᕈᐊᔪᐃᑦᑑᑉᓗᑎᒃ. ᐊᒻᒪ ᐅᑭᐅᓂᒃ ᖁᓖᓐᓇᕐᓂᒃ ᐃᖏᓪᕋᓂᐊᕐᓂᕋᖅᑕᐅᑉᓗᓂ. ᐊᒻᒪ ᐃᓅᖃᑎᒻᓂᒃ ᐃᒃᐱᒍᓱᒻᒫᖅᖢᖓᑉᑕᐅᖅ ᑲᑉᐱᐊᓱᓪᓗᐊᕕᖕᒪᑕ. ᒪᓕᕉᓕᓯᒪᑦᑕᕋᒪ. ᐃᒫ ᑕᐃᒃᑯᐊᓕ ᓄᖑᓱᐃᑦᑐᓕᕆᓱᐊᖅᑐᑦ ᖃᓄᕐᓕ ᐃᓱᒪᒋᕕᒋᑦ? ᐱᖁᙱᒥᐊᑦᑐᐊᕋᓗᐊᒃᑲᑦᑲ ᐱᙱᓚᐃᕐᒥᔪᑦ ᓇᓗᓇᙱᒻᒪᑦ ᑕᒫᓂ, ᐱᓂᓗᒃᑐᑐᖃᐅᒐᒥ ᖃᐅᔨᒪᓐᓇᙱᓯᓐᓇᑯᓗᒃᖢᑎᒡᓗ ᐱᔪᑐᖃᐅᓕᕐᒪᑕ ᓇᓗᓇᕈᖕᓃᕐᒪᑦ, ᐃᒡᓗᖃᕐᕕᒃᓴᒥᖕᓂᒡᓗ ᑕᒫᓂ ᓂᖏᖅᑐᖅᓯᒪᓗᕿᔪᒥᐊᑯᓘᔮᓕᕐᒪᑕ. ᑕᒫᓂᓕ ᓄᓇᑉᑎᖕᓂ ᐃᓄᒃᑎᒍᑦ ᐊᔪᖅᑎᑕᐅᕙᒃᖢᑕ ᓲᕐᓕᑭᐊᖅᑯᐊ ᑕᓴᑉᑯᐊ ᖃᑉᓗᓈᑦ ᑕᒪᐅᖓᓕᓵᒐᔮᑦ ᓄᓇᑖᖅᑐᐊᓚᓴᒥᐊᖅᑐᑦᑑᕙ ᑕᒫᓂ ᐃᓕᒪᓲᑎᒋᒻᒫᖅᐳᑦ ᑕᒫᓂ ᐱᓕᕆᒋᐊᕐᓂᐊᖅᑰᕐᒪᑕ. ᐅᒃᑯᐃᖁᙱᒥᐊᓗᐊᒃᑲᒃᑲ. ᐃᓱᒪᒋᔭᒃᑲᓕ. ᐱᖁᙱᒥᐊᓗᐊᒃᑲᒃᑲᓕ. ᐃᓱᒪᑕᐅᒍᒪ. ᑲᑉᐱᐊᓱᒃᑲᒪ. ᐃᓛ ᑐᖁᖓᓕᖅᑎᓗᖓᐅᒐᓗᐊᖅ ᐱᓕᕆᓇᔭᕐᓂᖅᐸᑕ ᓄᑕᖅᑲᑦᑲ ᓇᒡᓕᒋᑉᓗᒋᑦ. ᐊᒻᒪ, ᓇᖏᐊᕐᓇᙱᑦᑐᒥᒃ ᓄᓇᖃᑦᓯᐊᖁᒐᓗᐊᖅᖢᒋᑦ. ᐅᒃᑯᐃᙱᒥᐊᖅᐸᑕᓕ ᓈᒻᒪᒋᒥᐊᒃᑲᒃᑲ ᑲᑉᐱᐊᓇᕐᓂᐊᖅᑰᒪ ᐱᓕᕆᐊᕆᓂᐊᒑᑦ. ᐊᒥᓱᑦ ᐃᓄᐃᑦ ᑐᓴᐅᒪᑦᓯᐊᙱᓛᖅᑐᑦ ᐊᒻᒪᓗ ᑐᑭᓯᐅᒪᕐᓗᒃᑐᑦ. ᑭᓯᐊᓂ ᓯᕗᓂᒃᓴᒥᖕᓂᒃ ᐊᐅᓚᑦᓯᑦᓯᐊᕈᒪᒃᐸᑕ ᓂᑉᓕᖅᑕᕆᐊᖃᕈᒫᓕᖅᑰᖅᑐᑦ. ᐅᔭᕋᒃᑕᕆᐊᖅᑎᑦ ᑲᑎᒪᑎᑦᓯᓛᕐᒪᑕ Hamlet-ᑯᑦ ᑲᑎᒪᔨᖏᑦ ᐊᒻᒪᓗ mayor ᑲᑎᒪᔭᖅᑐᙱᑕᐃᓐᓇᕐᒪᑕ. ᖃᐅᔨᒋᐊᓪᓛᖅᐳᒍᑦ ᓲ ᑲᑎᒪᔭᖅᑐᙱᓐᓇᕐᒪᖔᑕ. ᐄ, holiday-ᖑᑎᓪᓗᖓ, ᑲᑎᒪᑎᑦᓯᓛᕐᒪᑕ, ᑐᓴᐅᒪᓚᐅᙱᑦᑐᖓ. ᐅᔭᕋᒃᑕᕆᐊᖅᑎᑦ Hamlet-ᑯᓐᓄᑦ ᐊᑐᕈᐊᕌᒥ ᒧᒥᕐᕕᖕᒥᒃ ᑐᓴᐅᒪᔭᕆᐊᖃᕋᓗᐊᙱᑉᐱᑦ ᑲᑎᒪᑎᑦᓯᓂᐊᕌᖓᑕ? ᑕᒪᒃᑯᐊ, ᐃᒃᑯᐊ ᕿᑎᒃᑎᑦᓯᔨᓄᑦ ᐱᕙᓪᓕᐊᑎᑦᓯᔨ Recreation Director ᐋᖅᑭᒃᓱᐃᕙᖕᒪᑦ, ᒧᒥᕐᕕᐅᑉᓗ, ᓵᓪᕆᔮᕐᕕᐅᑉᓗ ᒥᒃᓵᓄᑦ, ᐊᐅᓪᓚᐅᒪᓚᐅᕋᒪ holiday-ᖅᖢᖓ, ᑕᐃᓐᓇ ᑎᑎᕋᖅᑎᕗᑦ ᑭᓯᒥ ᐃᓱᒪᑕᙳᖅᑕᔪᖕᒪᑦ ᑕᒪᑦᓱᒪ ᒥᒃᓵᓄᑦ ᑕᐃᒃᓱᒪ ᐊᖏᓚᐅᕐᓂᕐᒪᒍ. ᒪᐃᖑᒐᕕᑦ ᒫᓂ ᖃᒪᓂᑦᑐᐊᕐᒥᑦ ᐃᓄᐃᑦ ᓯᕗᓂᒃᓴᖏᓐᓂᑦ ᑖᒻᓇ ᐅᔾᔨᖅᑐᕆᐊᖃᕋᓗᐊᙱᑉᐱᐅᒃ? ᐃᐊ, ᑕᒪᓐᓇ ᐱᑉᓗᒍ ᑕᐃᒪ, ᒪᐃᖑᒃᑲᓐᓂᕐᓂᓗᒍᐊᖅᐳᖓ ᑲᑉᐱᐊᓱᕐᓚᐅᔭᕋᒪ ᐅᔭᕋᒃᑕᕆᐊᑦ ᒥᒃᓵᓄᑦ. ᑕᐃᓐᓇ ᓄᖑᓱᐃᑦᑐᖅ ᑲᑉᐱᐊᒋᑦᓯᐊᒥᐊᕋᒃᑯ ᒪᒃᑯᐊ ᓂᕐᔪᑎᓪᓕ ᐅᕙᑉᑎᖕᓂᑦ ᐆᒪᓂᓗᙱᒻᒪᑕ, ᐅᕙᒍᖅᖠᖅ ᓂᕐᔪᑎᓄᑦ, ᐆᒪᓂᓗᒋᐊᖃᕋᑉᑕ ᑕᐃᒃᑯᐊ ᓄᖑᓐᓂᖅᐸᑕ ᓇᐅᒃ ᐱᕐᓕᖅᓯᓐᓇᕆᐊᖃᕋᑉᑕ ᐃᓄᑐᖃᑎᒍᓪᓕ ᐃᓛ ᓂᕐᔪᑎᓂᒃ ᓂᕆᔭᕆᐊᖃᙱᓐᓇᔪᒐᑉᑕ. ᑎᒃᑯᐊᖅᑕᐅᓯᒪᒐᕕᑦ ᒪᐃᖑᓂᕐᒧᑦ ᑕᒡᕙᓂ ᖃᒪᓂᑦᑐᐊᕐᒥᑦ ᓲ ᑲᑎᒪᔭᖅᑐᖃᑕᐅᓂᙱᑉᐸᑦ Hamlet-ᑯᑦ ᑲᑎᒪᔨᖏᑦ? ᑕᒪᑦᑯᐊ ᕕᐅᕈᓂᕋᖅᑕᐅᔪᑦ, ᑲᑎᒪᔭᕌᖓᑕ ᐊᑕᐅᓯᕐᓘᓐᓃᑦ ᐃᓚᐅᙵᐃᓐᓇᖅᑕᖅᑑᒐᓗᐊᖅ ᑕᐃᒃᑯᓄᖓ ᐋᑦᕿᒃᓱᐃᕙᓪᓕᐊᔪᓄᑦ. ᑲᑎᒪᔭᖅᑐᖃᑕᐅᙱᓐᓂᖅᐱᑦ ᐃᑲᔪᖅᑐᐃᔪᔭᕈᐊᙱᓪᓗᑎᑦ? ᐃᑲᔪᖅᑐᐃᒐᓗᐊᖅᖢᖓ ᒫᓐᓇ ᐃᓄᑐᖃᐅᑎᕗᓪᓗ ᑕᒪᑦᑯᐊ ᐃᓄᒥᐊᑦ ᒫᓂ, ᐊᒻᒪᓗ ᑕᐃᒃᑯᐊ ᐱᑖᕐᓂᓗᒃᑐᑦ, ᐃᔭᓐᓇ ᖃᓄᖅ ᖃᓈᓗᐊᓂᒃᐸᑕ, ᖃᐅᔨᓐᓇᑦᓯᐊᕆᐊᕈᒫᖅᖢᑕ, ᖃᐅᔨᒪᓐᓇᖅᑐᒐᓗᐊᖅ ᓇᓕᐊᖕᓄᑦ ᐃᒡᓗᕙᕐᓂᐊᕐᒪᖔᑉᑕ, ᓂᕈᐊᖅᖠᖅᓯᒪᔪᓄᑦ ᐃᒡᓗᐊᕈᒫᑉᑕ ᓇᓗᓇᙱᑦᓯᐊᕐᒪᑦ. ᐊᒥᓱᑦ ᐃᓄᐃᑦ ᑐᓴᐅᒪᙱᓐᓂᕋᓚᐅᕐᒪᑕ, ᐅᔭᕋᒃᑕᕆᐊᖅᑎᑦ ᑲᑎᒪᑎᑦᓯᓂᐊᕐᒪᑕ, ᖃᐅᔨᒋᐊᓪᓚᐅᖅᐳᒍᑦ. ᖃᐅᔨᑎᑦᓯᓐᓄᓪᓚᕋᓗᐊᖅᐱᓯ ᐃᓄᖕᓄᑦ ᑲᑎᒪᑎᑦᓯᓂᐊᕋᑉᓯ? ᖃᐅᔨᑎᑦᓯᓐᓄᓪᓚᕋᓗᐊᖅᑐᒍᑦ ᑕᐃᒪ 1 week, ᓴᓇᑦᑕᐃᓚᖃᕐᓂᐊᖅᑎᓪᓗᒍ ᓱᓕ ᐊᑕᐅᓯᕐᒥᒃᑳ ᓈᓚᒃᑯᐊᕆᐊᓪᓚᒃᓯᓐᓇᖅᑕᓚᐅᕐᒪᑦ ᐅᕐᓂᒍᐊᓱᖅᑐᓂᓪᓗ, ᓂᐅᕕᕐᕕᖕᒥ ᑕᑯᔭᒃᓴᖅᑕᖃᓚᐅᖅᑐᓂ ᓂᐅᕕᕐᕕᖕᒥᓗ co-op-ᒥᓗ, ᓇᔪᙶᕐᓃᑦᑐᖃᓚᐅᖅᑐᓂᓗ ᐊᓯᕙᒍᒃᑲᓐᓂᖅᑕᓚᐅᕐᒪᑕ ᐃᓕᒃᑲᓐᓂᖅᑕᓚᐅᖅᖢᑎᒡᓗ, ᖃᐅᔨᑎᓐᓄᓪᓚᒃᓯᓐᓇᓚᐅᒃᑲᕗᑦ. ᓲᕐᓕ ᐊᒥᓱᑦ ᐃᓄᐃᑦ ᖃᐅᔨᒪᙱᓐᓂᕋᓚᐅᖅᐸᑦ? ᐄ, ᑖᓐᓇᑦᑕᐅᖅ ᐊᑎᐊᓇ ᑐᓴᖅᑕᓚᐅᕋᒃᑲ ᐊᒥᓱᑦ ᖃᐅᔨᒪᙱᓐᓂᕋᓚᐅᕐᒪᑕ ᑲᑎᒪᓂᐊᖅᑳᖅᑎᓐᓇᒋᑦᑐᖃᖅ ᓈᓚᐅᑎᒃᑰᓪᓚᒃᓯᓐᓇᖅᑕᓚᐅᕐᒪᑦ, ᑕᑯᔭᒃᓴᓪᓗ ᐅᕐᓂᒍᐊᕙᒃᑐᑦᑐᓂ ᐊᒥᓲᕐᓚᓪᓚᒃᓯᓐᓇᓚᐅᕋᓗᐊᕐᒪᑕ, ᑖᒻᓇ ᓲᖅ ᐊᒥᓱᑦ ᖃᐃᙱᓚᐅᕐᒪᖔᑕ ᖃᐅᔨᒪᙱᑦᑕᕋᑉᑕᐅᖅ. ᐃᓄᐃᓪᓕ ᖃᐅᔨᑎᑕᐅᑦᓯᐊᖅᑕᕋᔭᙱᓚᑦ ᑲᑎᒪᑎᑦᓯᓂᐊᕋᕋᑉᓯ ᑎᑎᕋᕐᕕᒋᑦᑕᕐᓗᒋᑦ. ᐄ, ᓈᒻᒪᖕᓂᖅᓴᐅᔭᖅᑐᖅ ᑎᐊᓇ ᑕᒪᓗᒃᑖᑉᑎᖕᓄᑦ ᓈᒻᒪᖕᓂᖅᓴᐅᑦᓯᐊᕆᔭᕋᓗᐊᖅᑐᖅ. ᓱᓇᒥᐊᑦ ᑕᒪᑦᑯᐊ ᐃᓄᐃᑦ ᐃᒃᐱᒋᓇᔭᕐᓂᕆᐊᖃᐃ ᑭᕙᓪᓕᕐᒥᐅᑕᑦ ᖃᐅᔨᑎᓐᓂᓗᒃᐸᒃᑲᑉᑎᒍ, ᖃᐅᔨᑎᓐᓂᓗᒋᐊᓐᓇᖅᓯᓐᓇᓚᐅᕋᓗᐊᒃᑲᕗᑦ. ᐱᓕᕆᐊᕆᒐᓗᐊᙱᑉᐱᐅᒃ ᐃᓄᖕᓄᑦ ᖃᒪᓂᑦᑐᐊᕐᒥᐅᑕᓂᒃ ᑐᑭᓯᐊᑦᓯᐊᕆᐊᖃᕋᓗᐊᖅᑰᕐᒪᑕ ᐅᔭᕋᒃᑕᕆᐊᕐᕕᐅᓱᐊᖅᑐᒧᑦ. ᐄ, ᑖᒻᓇ ᐱᓕᕆᔨᓪᓚᕆᐅᔪᒧᑦ ᑕᐃᑉᓱᒧᖓ Gwen Pickering-ᒧᑦ ᐱᓕᕆᐊᕆᖕᒪᒍ, ᐱᓕᕆᐊᖃᑎᒋᒐᑉᑯ ᐊᒥᓱᐃᖅᖢᑕ ᐅᖃᖅᓯᒪᓕᕋᑉᑕ ᐅᒃᑯᐃᒐᐅᒋᐊᕐᒪᓗ ᑖᒻᓇ ᖃᒪᓂᑦᑐᐊᕐᒥᐅᓗᒃᑖᑦ ᐱᒋᖕᒪᒍ ᐊᒥᓱᐃᖅᖢᑕ ᐅᖃᖅᓯᒪᓕᕋᑉᑕ ᓱᓇᒥᐊᒥᒃ ᖃᐅᔨᓱᐊᓂᕈᕕᑦ ᑖᒻᓇ ᑭᒡᒐᕕᒃ ᐱᒃᑐᑎᒋᓪᓗᒍ ᐅᒃᑯᐃᑦᑑᒥᐊᕐᒪᑦ ᐅᑕᖅᑭᒥᐊᕋᑉᑕ, ᖃᐃᔪᖃᖅᐸᙱᑦᑐᐃᓐᓇᕐᒪᑦ ᓲᕐᓗ ᖃᐃᕙᙱᒻᒪᖔᑕ ᖃᐅᔨᒪᙱᓐᓇᑉᑕ. ᐊᐱᖅᓱᖅᑕᓗᕿᓚᐅᕋᑉᑕ ᒪᒃᑯᒃᑐᓂᒃ ᑐᑭᓯᓂᐊᕐᓗᒃᓯᒪᖕᒪᑕ ᐱᓕᕆᐊᕆᔭᕆᐊᖃᕋᓗᐊᙱᑉᐱᒋᑦ ᑕᒪᓐᓇ ᓯᕗᓂᒃᓴᕆᒐᑉᑎᒍ. ᑕᒪᓐᓇ ᐱᓕᕆᐊᕆᓂᓗᒃᑕᑐᖃᕋᓗᐊᒃᑲᕗᑦ, ᑐᓴᒐᒃᓴᐅᑕᖅᑐᓂᓗ ᑭᒡᒐᕕᒃᓴᓂ, ᑭᒡᒐᕕᐅᑉ ᑐᓴᒐᒃᓴᐃᓂ ᐃᓕᓐᓂᐊᕆᐊᖃᕐᓂᖏᓪᓗ ᐱᓕᕆᐊᖅᑖᕆᐊᖃᕐᓂᖅᐸᑕᓗ ᖃᓄᖅ ᐃᓕᓐᓂᐊᕆᐊᖃᕋᔭᕐᒪᖔᑕ ᑖᒃᑯᐊ ᐃᒡᓗᕐᔪᐊᓕᓗᒃᑖᓄᑦ ᑎᑎᖅᑲᑎᒍᑦ ᓇᒃᓯᐅᓯᐊᓗᒃᑖᕐᓂᓗᒃᑕᓚᐅᕐᒪᑕ, ᑕᑯᒃᓴᐅᑉᓗᑎᒡᓗ ᓂᐅᕕᕐᕕᖕᒥ co-op-ᑯᓐᓂ ᓇᔭᙳᐊᑦᑯᓐᓂᓪᓗ ᓂᐅᕕᕐᕕᓗᒃᑖᓂ ᐅᕐᓂᒍᐊᕙᒃᑐᓗᒃᑖᓂ ᑕᒪᑦᑯᐊ ᐃᓐᓂᓗᖕᒪᑕ ᑕᒪᓗᒃᑖᒥ ᑕᒪᑦᑯᐊ ᐅᒃᑯᐃᑦᑑᑦᓯᐊᒥᐊᖅᑐᒐᓗᐃᑦ ᖃᐅᔨᔭᐅᓱᐊᕋᒥᒃ ᑕᕝᕙᓂᑉᓗ ᐅᑕᖅᑭᒥᐊᖅᑐᒍᑉᑕᐅᖅ ᖃᐅᔨᑎᑦᓯᒪᒻᒫᕐᓂᓗᒃᑲᓗᐊᒃᑲᕗᑦ ᖃᒪᓂᑦᑐᐊᒍᑦ ᓈᓚᐅᑎᒃᑰᖅᓯᒪᑉᓗᑕᓗ ᑖᓐᓇ ᐅᒃᑯᐃᑦᑑᒥᐊᕐᒪᑕ, ᐊᒥᓱᐃᖅᖢᑕ ᑖᒻᓇ ᐊᒥᓱᐃᕐᓚᒃᑐᑕ ᐅᖃᐅᓯᖏᒪᓕᕋᑉᑎᒍ ᑭᓯᐊᓂᒃᑕᐅᖅ ᐃᓐᒥᖕᓂᒃᑕᐅᖅ ᑕᐃᒃᑯᐊ ᓄᑕᖅᑲᓪᓘᓐᓃᑦ ᐃᓄᐃᓪᓘᓐᓃᑦ ᐃᓐᒥᖕᓂᒃᑕᐅᖅ ᖃᔭᕆᐊᖃᕐᒪᑕᑦᑕᐅᖅ ᐅᕙᑉᑎᖕᓄᑦ. ᒪᐃ, ᖃᐅᔨᑎᓐᓂᓗᓚᐅᕋᓗᐊᖅᐱᓯᐅᒃ ᑲᑎᒪᑎᑦᓯᓂᐊᕋᑉᓯ? Gwen Pickering ᐊᐱᕆᔭᖅᑐᓚᐅᖅᓯᒪᖕᒪᒍ ᑲᑎᒪᑎᑦᓯᓂᐊᕐᒪᑕ Durango Show Shaft-ᑯᑦ ᒧᒥᕐᕕᒃ ᐊᑐᖅᑑᓗᐊᙱᒻᒪᖔᑉᑎᒍ ᑖᒻᓇ ᓯᕗᓪᓕᖅᐹᕆᑉᓗᒍ ᑐᓴᐅᑎᒋᓚᐅᕐᒪᒍ ᑲᑎᒪᓂᐊᖅᑳᖅᑎᓐᓇᑕ ᓱᓕ, ᑲᑎᒫᓪᓚᖕᓇᔭᙱᑦᑐᐊᖅᑎᓪᓗᑕ ᓱᓕ mayor, ᑖᒻᓇ mayor-ᙱᑦᑐᖅᖠᖅ, Hamlet-ᒥᐅᑦ ᑖᒃᑯᐊ ᖃᐅᔨᓚᐅᕋᑉᑎᒍ, ᑎᑎᕋᖅᑕᖏᓚ secretary manager-ᖓ ᐊᐱᕆᔭᕆᐊᖃᓚᐅᕋᑉᑎᒍ, secretary manager ᐊᐱᕆᓚᐅᕋᑉᑎᒍ ᒧᒥᕐᕕᒃ ᐊᑐᕐᓂᐊᕋᑉᑎᒍ. ᐊᒻᒪ ᐅᕙᖓ ᓯᕙᓂᒃᑲᓐᓂᓚᐅᕐᒥᒐᑉᑯ secretary manager-ᔪᖅ ᒧᒥᕐᕕᒃ ᐊᑐᕐᓂᐊᕋᑉᑎᒍ, ᑲᑕᒥᒐᐃᓚᓯᑉᓚᒍᒫᓕᖅᑎᓪᓗᑕ ᑐᓴᐅᒪᙱᓐᓂᕋᓚᐅᕐᓂᖅᐸᑦ, ᑐᓴᐅᒪᙱᓚᐅᕐᒪᖔᑦ ᑖᓐᓇ ᖃᐅᔨᒪᙱᒻᒥᒐᒃᐳᑦᑕᐅᖅ. ᒪᑦᓈᖅᐸᕗᑦ, ᑕᐃᑉᑯᐊ ᐊᐱᖅᓱᕈᖕᓇᓚᐅᒃᑲᕗᑦ ᐱᐊᓂᒡᕕᒃᓴᕗᑦ ᓇᓪᓕᕐᒥᖕᒪᑦ, ᐅᕙᖓ ᓯᒥᐅᓂ ᒥᑭᙳᐊᖅ. ᐅᓐᓄᒃ ᓯᓂᑦᓯᐊᕐᓂᐊᖅᐳᓯ. ᐃᓄᐃᑦ ᑕᑯᓐᓇᕋᒃᓴᓕᕆᔨᒃᑯᑦ ᐱᖓᓱᑦ ᑕᑯᕋᓐᓂᕐᓂᖅᐹᖏᑦ. ᓱᐳᓴᒧᑦ ᐱᖓᓲᓕᖅᓯᒪᓕᖅᐳᖅ ᑕᕐᕆᔭᐅᑎᒃᓴᒥ ᐊᑕᐅᓯᕐᒥ. ᒫᓐᓇ ᓇᒻᒥᓂᕆᔫᓪᓗᐊᓕᒃᑲᑦ, ᖃᒪᓗᐊᓕᕌᖓᓐᓂ ᑕᐅᑐᒃᑑᓪᓗᐊᓕᒃᑲᑦ. ᐱᖓᓲᓕᖅᓯᒪᔪᑦ ᐊᑕᐅᓯᕐᒥ ᑕᕐᕆᔭᒐᒃᓴᕐᒥ ᐊᑭᖃᖅᑐᖅ $30 ᑕᒡᕙ ᑐᕌᕈᑎᕗᑦ. ᑕᑯᔭᒃᓴᑦ ᐋᖅᑭᒃᓱᖅᑕᐅᕙᒃᑐᖅ ᖃᒪᓂᑦᑐᐊᕐᒥ ᐃᓄᐃᑦ ᑕᑯᓐᓇᕋᒃᓴᓕᕆᔨᒃᑯᑎᒍᑦ. ᓄᐃᑕᑎᑦᓯᕙᒃᐳᒍᑦ ᐃᓄᐃᑦ ᐃᓕᖅᑯᓯᖏᓐᓂᒃ, ᐊᒃᑐᖅᑕᐅᕙᓪᓕᐊᓂᖏᓐᓂᒃ, ᐊᒻᒪᓗ ᑕᑯᕋᓐᓂᕈᒥᓇᖅᑐᓂᒃ. ᑕᑯᔭᒃᓴᑦ ᓄᐃᑕᕙᒃᑐᖅ ᐱᖓᔪᐊᓂ. ᐅᓐᓄᒃᑯᑦ ᐋᖅᑭᒃᓱᖅᑕᐅᕙᒃᑐᖅ ᖃᒪᓂᑦᑐᐊᕐᒥᑦ ᐃᓄᐃᑦ ᑕᑯᓐᓇᕋᒃᓴᓕᕆᔨᒃᑯᓐᓂ. ᑖᒻᓇ ᓄᐃᑕᑎᑦᓯᕙᒃᑐᖅ ᐱᕙᓪᓕᐊᔪᓂᒃ, ᒐᕙᒪᓕᕆᒻᒫᓱᑎᒃ ᐊᒻᒪᓗ ᐅᓂᑉᑳᖅᑐᐊᓂᒃ ᑐᓴᕈᒥᓇᖅᑐᓂᒃ. ᑖᒻᓇ ᐋᖅᑭᒃᓱᖅᑕᐅᕙᒃᑐᖅ ᐃᓕᑉᑎᖕᓄᑦ ᑕᐅᑐᒍᒥᓇᑦᓯᐊᖅᑎᑕᐅᓕᓗᒃᓱᓂ. ᑕᐅᑐᓚᐅᕐᓂᐊᖅᐸᓯ ᐅᓐᓄᒃᑯᑦ ᐱᒋᐊᖅᐸᑦ ᐊᖃᒍ ᐃᓄᐃᑦ ᑕᑯᓐᓇᕋᒃᓴᓕᕆᔨᒃᑯᑎᒍᑦ.